ᐄ, ᑕᕐᕆᔭᐅᓯᐅᓚᐅᖅᓯᒪᒐᑦᑕ ᐃᓛᒃ. ᐅᕙᖓᐅᓚᐅᖅᓯᒪᙱᒻᒪᑦ, ᐅᓄᖅᑐᐊᓘᓚᐅᖅᓯᒪᒐᑦᑕ ᓴᓇᔪᑎᒍᑦ. ᐃᖅᑲᓇᐃᔭᑐᐃᓐᓇᖃᑕᐅᓚᐅᕐᒥᒐᒪ ᑕᐃᑲᓂ ᑐᑭᒧᐊᒃᑎᑦᑎᔨᑕᖃᕆᐊᖃᕐᒪ, ᑐᑭᒧᐊᒃᑎᑦᑎᔨᐅᓇᓱᖃᑕᐅᓚᐅᖅᓯᒪᖕᒥᒐᒪ. ᔮ, ᐃᖅᑲᓇᐃᔭᓚᐅᖅᓯᒪᒐᑦᑕ, ᓴᓇᔪᑎᒍᑦ ᐅᓄᖅᑐᐊᓘᓚᐅᖅᓯᒪᒐᑦᑕ, ᐱᙳᐊᖅᑎᑦᑎᐊᕆᐊᓗᒃᖢᑕ ᐊᔪᙱᑦᑐᓂᒃ, ᐊᔪᕈᓐᓃᖅᑐᐊᓘᓚᐅᖅᓯᒪᒻᒪᑦ ᓲᖃᐃᒻᒪ. ᐱᒋᐊᒻᒪᕆᓚᐅᖅᓯᒪᒐᑦᑕ ᑕᐃᔅᓱᒪᓂ. ᐃᓱᒪᓚᐅᖅᓯᒪᒐᓗᐊᖅᑐᖓᓕ ᓯᕗᓪᓕᕐᒥ ᐃᓄᐃᑦ ᒪᑯᐊ ᑕᐃᒪᓐᓇᐃᑦᑐᓂᒃ ᓴᓇᖃᑦᑕᙱᓗᐊᕐᒪᑕ, ᐅᕝᕙᓘᓐᓃᑦ ᑕᐃᒪᓐᓇᐃᑦᑐᓂᒃ ᓴᓇᔪᖃᕋᓗᐊᕌᖓᑦ ᖃᓪᓗᓈᓂᖓ ᐊᐅᓚᑕᐅᓪᓗᑎᒃ ᐃᒪᓐᓇ ᓴᖅᑭᔮᖅᑐᖃᖃᑦᑕᓕᓚᐅᖅᓯᒪᖕᒪᑦ ᐃᓄᙳᐊᓂᒃ. ᐃᓄᐃᑦ ᐃᒻᒥᖕᓂᒃ ᐱᒋᐊᓪᓚᑦᑖᕐᓗᑎᒃ, ᐃᒻᒥᓂᒃ ᐱᒃᑯᒋᔭᒥᖕᓂᒃ ᑕᑯᒃᓴᐅᑎᑦᑎᓗᑎᒃ ᐱᒋᐊᓚᐅᖅᓯᒪᒐᑦᑕ ᐃᓛᒃ ᐱᒃᑯᓇᖅᓯᒪᔪᐊᓗᒃ. ᓯᓚᕐᔪᐊᒧᑦ ᓇᒧᙵᐅᑎᑲᑕᐅᓗᔭᖅᖢᑎᒍᑦ, ᐃᓄᒃᑎᑐᑦ ᐅᖃᓪᓚᒃᖢᓂ, ᖃᓪᓗᓈᑎᑐᑦ ᑎᑎᕋᖅᓯᒪᒐᓗᐊᖅᖢᓂ ᑕᐃᒪᓐᓇᐃᖁᓚᐅᕋᑦᑎᒍᑦ ᐃᓛ ᐃᖅᑲᓇᐃᔮᑦᑎᓐᓂ ᑕᐃᒪᓐᓇᐃᓕᖓᒐᑦᑕ ᑕᕝᕙᓂ ᐃᓱᒪᒥ. ᐱᖕᓇᓗᐊᙳᐊᖃᑦᑕᖅᓯᒪᔪᖅ ᑕᕐᕆᔭᖅᑎᑦᑎᐊᓕᓚᐅᖅᖢᑕ ᐃᒪᓐᓇ ᐃᓅᙱᑦᑑᒐᓗᐊᓂᒃ ᖁᔭᓐᓇᒦᖅᑐᓂᒃ, ᖁᔭᓐᓇᒦᒃ ᑖᓐᓇ ᓴᓇᓚᐅᕋᕕᐅᒃ ᐃᒪᓐᓇᐃᓕᖓᓗᓂ, ᐃᖅᑲᓇᐃᔭᕈᒪᑦᑎᐊᕐᓇᖅᑐᖅ, ᐃᓛ ᐱᑦᑎᐊᒃᑲᓐᓂᕈᒪᓐᓇᖃᑦᑕᖅᑐᖅ. ᑕᒪᓐᓇ ᐱᓕᕆᐊᕆᔭᕗᑦ, ᐃᖅᑲᓇᐃᔮᕗᑦ, ᐋᖅᑭᒃᓱᑦᑎᐊᕋᓱᓲᕆᔭᕗᑦ, ᑕᐅᑐᒃᑕᐅᓂᐊᕐᒪᑦ. ᐃᓛ ᖃᐅᔨᒪᔭᐅᔪᒫᓗᓪᓗᑕᐅᙱᒃᑲᓗᐊᖅᖢᑕ, ᖃᐅᔨᔭᐅᕙᓪᓕᐊᓯᒪᒐᑦᑕ ᑕᒪᕐᓂᒃ ᑭᓯᐊᓂ ᐱᓕᕆᓂᑦᑎᓐᓄᑦ. ᖃᐅᔨᒪᔭᐅᔪᒫᓗᓪᓗᓂ ᐃᒪᓐᓇᐅᙱᑦᑐᒐᓚ ᑕᒪᓐᓇ ᐃᖅᑲᓇᐃᔮᕗᑦ ᐱᑦᑎᐊᕋᓱᑐᐃᓐᓇᕐᓗᒍ. ᐱᐅᒋᔭᐅᓪᓗᓂ ᖃᐅᔨᒪᔭᐅᕙᓪᓕᐊᓐᓇᖅᑐᖅ. ᑕᒪᒃᑯᐊ ᓴᓇᖃᑦᑕᖅᑕᕗᑦ ᐃᓛ ᐊᔾᔨᒌᖃᑦᑕᙱᑦᑐᐊᕐᒪᑕ. ᓲᖃᐃᒻᒪ ᐊᕐᕌᒍᓂᒃ 20-ᓂᒃ ᓴᓇᖃᑦᑕᓕᕋᑦᑕ. ᑕᒪᕐᒥᒃ, ᐱᐅᒋᓪᓗᒋᑦ ᑭᓯᐊᓂ ᐱᓕᕆᐊᕆᓇᓱᖃᑦᑕᕋᑦᑎᒍᑦ. ᐃᓛ ᐱᔾᔪᑎᒋᓗᐊᙳᐊᖅᑕᕋᓕ ᑕᐃᔅᓱᒪᓂ ᐱᒋᐊᕋᓱᓚᐅᖅᓯᒪᒐᑦᑕ, ᐃᓄᒃᑎᒍᑦ ᐃᓅᕈᔪᓗᐊᒧᑦ ᖃᓪᓗᓈᑎᑐᑦ ᐅᖃᓪᓚᒐᓱᒃᑲᓗᐊᖅᖢᑕ ᑐᖓᐅᑦᑎᓯᒪᐃᓐᓇᐅᔭᓗᐊᕋᑦᑕ. ᐊᑭᕋᖅᑐᕋᓱᒃᑲᓗᐊᖅᖢᑕᓘᓐᓃᑦ ᐅᖃᐅᓯᖏᑦ ᐊᑐᕐᓗᑎᒍᑦ, ᐊᑦᑎᖕᓂᖅᓴᐅᖏᓐᓇᐅᔭᓗᐊᕋᑦᑕ ᐊᑭᐅᒻᒪᑎᒋᐊᖅᖢᑕ ᒪᑯᓄᖓ ᐊᔾᔨᓕᐅᕈᑎᓄᑦ, ᓴᖅᑭᒋᐊᖅᓯᒪᒐᑦᑎᒍ ᑖᓐᓇ ᐃᓛ ᐱᒃᑯᒋᓂᖅᐹᖅᓯᒪᖕᒥᔭᕋ. ᒫᓐᓇ, ᐊᐅᔭᐅᓵᖅᑐᖅ, ᐱᓕᕆᐊᖃᖅᑐᒍᑦ ᓄᓇᖃᕐᕕᕕᓂᖅᐳᑦ. ᑕᐃᒪᓐᓇ, ᑕᐃᓐᓇ project-ᒋᓪᓗᒍ, ᖃᓪᓗᓈᑎᑐᑦ ᐊᑎᕋᖅᖢᓂ traditional homeland. ᑕᐃᒃᑯᐊ ᓄᓇᖃᕐᕕᕕᓂᖅᐳᑦ ᐅᐸᑲᑕᒐᓱᒃᐸᒃᖢᑎᒍᑦ ᐊᔾᔨᓕᐅᑲᑕᒃᓯᒪᓵᖅᑕᕗᑦ ᐊᐅᔭᖅ. ᓄᓇᖓᓗ ᐊᔾᔨᓕᐅᑲᑕᒐᓱᒃᖢᑎᒍ ᓂᕐᔪᑎᖏᓪᓗ, ᓂᕐᔪᑎᑦ ᑕᒪᒃᑯᐊ ᐊᖅᑯᓵᖅᐸᓪᓚᐃᔭᕗᑦ ᐊᔾᔨᓕᐅᑲᑕᒐᓱᒃᖢᑎᒍᑦ ᓄᓇᖃᕐᕕᕕᓂᖅᐳᑦ. ᑕᐃᒃᑯᐊ ᐊᔾᔨᓕᐅᕋᓱᓵᖅᑕᕗᑦ ᓲᕐᓗ ᐅᕗᖓ ᐃᒡᓗᓕᖕᒧᑦ ᑲᑎᙱᓱᖓᖅᖢᑕ ᓄᓇᒋᔭᐅᕙᓚᐅᖅᑐᖅ ᑕᐃᒃᑯᐊ ᐱᓕᕆᐊᕆᓵᖅᑕᕗᑦ. ᒫᓐᓇ ᓱᓕ ᐱᓕᕆᐊᕆᕙᓪᓚᐃᔭᕗᑦ.